ท่านต่อไปนะครับ ก็เป็นอาจารย์อัตภะนะครับ เชิญครับ Khoa. On behalf of the International Lisu Fellowship and Alliance, I would like to bring the letter of condolences from China. And I know that Dr. Jesse has touched individual lives as well as the churches and organization and from the top to the grassroots level. And so this letter is directly to the Yang Mi family and also to the assembly. ꓩ ꓡ ꓥꓳ ꓬꓰ ꓕ ꓡ ꓛꓲ ꓠꓹ ꓥꓳ ꓥ꓿ ꓕꓯ ꓟ ꓕꓯ ꓫꓵ ꓪꓴꓸ ꓐꓯ ꓬꓲ ꓘꓰ ꓐꓹ ꓐꓲ ꓠꓲ ꓢꓯꓼ ꓕꓵꓼ ꓡ ꓓꓳ ꓗꓪ ꓗꓸ ꓠꓯꓸ ꓚꓳ ꓥ꓿ อยากจะใช้เวลาสั้นๆ นะครับ นะ ในนามของพี่น้องลีซูนานาชาตินะครับ อยากจะนำจดหมายแสดงความเสียใจและเสียดายให้กับครอบครัวยังมีนะครับ ท่านอาจารย์เจสซี่มีผลต่อชีวิตของคนมากมาย ตั้งแต่ระดับสูงจนถึงระดับรากหญ้านะครับ ทุกคนคิดถึงแล้วก็เสียดายแล้วก็เสียใจ ผมจะอ่านจดหมายจากคริสตจักรที่ประเทศจีนนะครับ ꓥꓪ ꓠꓴ ꓛꓴ ꓒꓵꓽ ꓔꓬ ꓟ ꓟꓸ ꓒ ꓬꓰ ꓬꓲ ꓫꓵ ꓠꓬ ꓕꓯ ꓟꓵꓽ ꓗꓪ ꓧꓪꓽ ꓖꓳ ꓓꓱ ꓡꓳꓹ ꓬꓰ ꓐꓯˍ ꓟ ꓓꓳꓽ ꓑ ꓙꓽ ꓡꓰ ꓠꓬꓲ ꓧꓶꓽ ꓟꓵꓽ ꓗꓪ ꓔꓬ ꓟ ꓬꓲꓼ ꓤ ꓠꓬꓲ ꓤ ꓐꓴ ꓬꓲ ꓔꓯ ꓢꓷꓸ ꓢꓴ ꓮꓽ ꓙꓵ ꓢꓴ ꓐꓰ ꓮꓽ ꓘꓶꓸ ꓙꓽ ꓖꓴ ꓢꓲ ꓠꓲꓹ ꓟ ꓟꓬ ꓐꓰ ꓓꓳꓽ ꓔꓬ ꓡꓳ꓿ ꓟꓸ ꓒ ꓬꓰ ꓬꓲ ꓫꓵ ꓠꓬ ꓪꓴ-ꓢ ꓔꓯ ꓟꓳꓸ ꓠꓲꓹ ꓟ ꓡꓱ ꓢꓴ ꓝꓮꓲ ꓠꓬ ꓮꓽ ꓘꓶꓸ ꓞꓳ ꓤ ꓐꓱ ꓶ ꓮꓽ ꓘꓶꓸ ꓙꓲ ꓢꓴ ꓥ ꓡꓳ꓿ ꓟꓸ ꓒ ꓬꓲ ꓕꓲ ꓤꓶ ꓟ ꓠꓬ ꓣꓳ ꓡꓰ ꓢꓴ ꓐꓴ ꓐꓱ ꓶ ꓢꓲꓽ ꓫꓬ ꓕꓳ ꓶ ꓫꓬꓹ ꓠꓬꓲ ꓟꓸ ꓟꓲ ꓒꓶꓻ ꓕꓳ ꓶ ꓐꓳ ꓠꓬꓲ ꓢꓲꓽ ꓫꓬ ꓕꓳ ꓶ ꓢꓳ ꓦꓲ ꓒꓴ ꓢꓲ ꓟꓸ ꓖꓶ ꓠꓬꓲ ꓮꓽ ꓘꓶꓸ ꓢꓯꓼ ꓕꓵꓼ ꓗꓷꓳ꓿ ꓬꓲ ꓢꓯꓼ ꓕꓵꓼ ꓗꓷ ꓟ ꓮꓽ ꓙꓵ ꓪꓴ-ꓢ ꓡꓰ ꓚꓲ ꓟꓶ ꓥꓳ꓿ ꓟꓸ ꓒ ꓬꓲ ꓠꓬ ꓪꓴ-ꓢ ꓔꓬ ꓗꓪ ꓬꓲꓼ ꓙꓰ ꓢꓲ ꓬꓲ ꓗꓳ ꓓꓱ ꓣꓳꓽ ꓐꓰ ꓧꓹ ꓙꓰˍ ꓟꓲ ꓬꓲ ꓠꓲꓹ ꓒꓵꓽ ꓠꓲꓹ ꓡꓱˍ ꓟ ꓒꓬꓱꓽ ꓠꓬ ꓥꓪ ꓠꓴꓽ ꓠꓲꓹ ꓟ ꓟꓬ ꓢꓶꓽ ꓗꓪ ꓮ ꓕꓯˍ ꓟꓲ ꓟꓳꓻ ꓔꓬ ꓥꓳ꓿ ꓠꓲꓹ ꓠꓵˍ ꓟ ꓛꓳꓽ ꓒꓯꓹ ꓐꓴ ꓜ ꓖꓴ ꓶꓽ ꓤ ꓗꓳꓹ ꓞꓹ ꓠꓬꓲ ꓫꓸ ꓙ ꓜꓲꓼ ꓓꓴ ꓠꓲꓹ ꓗꓴ ꓡꓯꓽ ꓘꓳ ꓜꓲꓼ ꓓꓴ ꓗꓪ ꓐꓰ ꓕꓲ ꓔ ꓡ ꓠꓹ ꓟ ꓗꓹ ꓟ ꓘꓳꓼ ꓠꓬꓲ ꓥꓪ ꓠꓴꓽ ꓮ ꓡꓲ ꓟꓽ ꓬꓰꓳ꓿ ꓠꓴ ꓪꓽ ꓐꓱ ꓶ ꓪꓽ ꓘꓴ ꓙ ꓓꓴ ꓡꓰ ꓥꓳ꓿ ꓟꓸ ꓒ ꓡꓰ ꓫꓬꓹ ꓔ ꓟ ꓢꓲꓽ ꓫꓬ ꓕꓳ ꓶ ꓖꓳ ꓕꓲ ꓑꓶꓽ ꓔꓯ ꓣꓴ ꓢꓲ ꓥꓪˍ ꓟꓲ ꓱ ꓩꓴ ꓡ ꓠꓲꓹ ꓫꓵˍ ꓥꓳ꓿ ꓟꓯꓼ ꓘꓶꓽ ꓗꓪ ꓥꓪ ꓠꓬ ꓬꓲ ꓜꓲ ꓓꓶꓽ ꓡꓯꓽ ꓘꓳ ꓗꓷ ꓢꓲ ꓔꓷꓹ ꓡꓯꓼ ꓔꓯ ꓖꓴ ꓗꓪˍ ꓟꓲ ꓔꓷꓹ ꓡꓳꓹ ꓬꓰ ꓢꓲ ꓠꓬꓲ ꓙꓱ ꓚꓱꓹ ꓔꓯˍ ꓟꓲ ꓬꓲ ꓜꓲ ꓒꓵꓽ ꓛꓳ ꓗꓷꓳ꓿ ꓖꓳ ꓡꓱ ꓠꓬꓲ ꓕꓱ ꓡꓱ ꓖꓳ ꓑꓳꓸ ꓥꓪ ꓐꓱ ꓶ ꓠꓬ ꓧꓪꓸ ꓡꓰˍ ꓟ ꓟꓬꓱ ꓓꓳꓽ ꓪꓴꓸ ꓞꓳ ꓝꓰꓹ ꓔ ꓖꓶˍ ꓡꓳ꓿ ꓕꓱ ꓟ ꓠꓬ ꓖꓳ ꓕꓲ ꓠꓬꓲ ꓗꓪ ꓔꓱꓹ ꓜꓳꓽˍ ꓟ ꓐꓯ ꓟꓴ ꓘꓶꓽ ꓢꓲ ꓒꓽ ꓣꓳ ꓢꓲ ꓒꓽ ꓡꓰ ꓥꓪ ꓔꓯ ꓖꓶ ꓡ ꓟ ꓥ ꓡꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓟ ꓔꓯ ꓠꓲꓹ ꓠꓵ ꓢꓲ ꓢꓲꓽ ꓙꓬ ꓢꓴ ꓥ ꓕ ꓑꓳꓸ ꓔꓯˍ ꓟꓲ ꓖꓶˍ ꓥꓳ꓿ ꓕꓱ ꓟ ꓠꓬ 2 ꓕꓲ-ꓟꓳ-ꓕꓲ-ꓪꓴ ꓕꓳ 4 ꓕꓱ 7 ꓝꓲꓸ ꓗꓪ ꓐꓰ 8 ꓝꓲꓸ ꓗꓪ ꓣꓴ ꓢꓲ ꓠꓲ ꓐꓳ ꓩꓴ ꓡ ꓡꓳ꓿ ꓕꓯ ꓟꓵꓽ ꓗꓪ ꓔꓬ ꓟ ꓬꓲꓼ ꓤ ꓠꓬꓲ ꓤ ꓐꓴ ꓐꓰ ꓟꓸ ꓒ ꓬꓽ ꓬꓲ ꓫꓵ ꓕꓲ ꓦꓲ ꓢꓴ ꓮꓽ ꓙꓵ ꓔꓯ ꓪꓴ-ꓢ ꓡꓰ ꓠꓲꓹ ꓗꓴ ꓖꓶ ꓢꓲ ꓦ ꓙ ꓖꓴ ꓗꓪ ꓕꓶꓻ ꓕꓶꓻ ꓡꓰ ꓟꓲꓸ ꓙꓬ ꓡꓯꓼ ꓫꓵ ꓫꓱꓽ ꓢꓯꓼ ꓙꓳ ꓝꓲ ꓪꓴ-ꓢ ꓗꓴꓷꓼ ꓗꓪ ꓗꓹ ꓛꓲ ꓟꓳꓻ ꓡꓯꓽ ꓘꓳˍ ꓟ ꓦꓬꓼ ꓠꓬꓲ ꓔꓯ ꓠꓲꓹ ꓡꓱꓼ ꓡꓱ ꓢꓲ ꓥꓳꓽ ꓡꓳꓸ ꓢꓯꓼ ꓙꓳ ꓝꓲ꓿ ꓮ ꓟꓯꓸ꓿ นะครับ ก็ภาษาไทยนิดหน่อย ก็เป็นจดหมายจากคริสตจักรที่ท่านอาจารย์เจสซี่ได้มีโอกาสสัมผัสชีวิตของเขานะครับ อาจารย์เจสซี่นะครับ เบียร์เจสซี่ ซึ่งเป็นประธานคริสตจักรของคริสตจักรจีนที่นู่จังนะ เป็นคนส่งมา แล้วก็ท่านก็ได้คุยเป็นส่วนตัวกับอาจารย์บ๊อบบี้ ท่านก็ได้มอบนะ เงินจำนวนหนึ่งเพื่อที่จะมาช่วยเหลือค่าใช้จ่ายต่างๆ ซึ่งอันนี้ก็ทางอาจารย์บ๊อบบี้จะแจ้งให้ Bobby will tell you the figure of the gift from China. โอเค ขอบคุณมากครับ